ꓟ-ꓕꓲ ꓕꓳ ꓶ 23 ꓕꓱ 23 ꓝꓲ ꓗꓪ ꓐꓰ 26 ꓝꓲ ꓗꓪ ꓞꓲ꓿ ꓬꓰ-ꓢꓴ ꓡꓰ ꓞꓳ ꓜꓴˍ ꓐꓰ ꓬꓲ ꓞꓳ ꓒꓯꓹ ꓐꓴ ꓔꓯ ꓫꓸ ꓕꓱ ꓢꓲ ꓠꓲꓹ ꓟ ꓠꓬꓲꓽ ꓓꓵꓹ ꓣꓱꓽ ꓢꓴ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓴ ꓪꓽ ꓫꓸ ꓙꓵˍ ꓥꓳ꓿ ꓮ ꓡꓲꓳ ꓐꓯ ꓠꓬ ꓠꓴ ꓪꓽ ꓠꓽ ꓑꓴꓸ ꓧꓳꓽˍ ꓐꓰ ꓠꓸ ꓐꓳ ꓪꓳꓽ ꓤˍ ꓐꓰ ꓠꓸ ꓐꓳ ꓪꓳꓽ ꓓꓽ ꓟ ꓣꓴ ꓢꓲ ꓞꓲ ꓐꓱ ꓕꓲ ꓐꓱ ꓔꓲ ꓖꓶˍ ꓡꓳ꓿ ꓙꓵꓽ ꓗ ꓗꓪ ꓟꓬꓽ ꓠꓬꓲ ꓒꓵꓽˍ ꓟ ꓔꓱꓹ ꓜꓳꓽˍ ꓟ ꓐꓰ ꓫꓱꓸ ꓤˍ ꓟ ꓐꓰ ꓦ ꓡꓱ ꓐꓳˍ ꓟ ꓠꓬ ꓠꓴ ꓪꓽ ꓟꓽ ꓬꓰ꓿ ꓕꓱ ꓟꓬ ꓫꓵꓽ ꓟ ꓟꓲ ꓠꓱꓸ ꓐꓯꓼ ꓟ ꓐꓰ ꓕꓲ ꓡꓰ ꓬꓲꓼ ꓜꓲꓼ ꓜꓳꓽˍ ꓟ ꓥ ꓡꓳ꓿ ꓟꓬ ꓔꓶ ꓢꓲ ꓙ ꓖꓴ ꓧꓳꓽ ꓢꓴ ꓐꓴꓳ꓾ ꓠꓴ ꓪꓽ ꓠꓬ ꓬꓲꓻ ꓑꓵꓸ ꓤ ꓔꓯ ꓞꓶꓻ ꓓꓳ ꓡ ꓢꓲ ꓡꓳꓽ ꓕꓳ ꓔꓯ ꓖꓴ ꓓꓵꓽ ꓡꓰˍ ꓡꓳ꓿ ꓠꓲꓹ ꓟ ꓠꓬꓲꓽ ꓔꓱꓹ ꓣꓱꓽ ꓢꓴ ꓙꓵꓽ ꓗ ꓟꓸ ꓒ ꓐꓴ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ꓿ ꓮ ꓡꓲꓳ ꓐꓯ ꓠꓬ ꓠꓴ ꓪꓽ ꓠꓽ ꓡꓴ ꓗꓶꓸˍ ꓐꓰ ꓐꓯ ꓬꓲ ꓕꓯꓽ ꓢꓲ ꓕꓲ ꓒꓳꓹ ꓔꓯ ꓫꓸ ꓫꓸ ꓡꓰ ꓞꓲꓽ ꓢꓴˍ ꓡꓰ ꓐꓰ ꓗꓹ ꓡꓳ꓿ ꓖꓳ ꓡꓱ ꓥ ꓟꓲ ꓠꓴ ꓪꓽ ꓠꓯꓸꓼ ꓗꓪ ꓠꓽ ꓚꓲ ꓛꓬ ꓔꓯ ꓙꓵꓽ ꓟꓽ ꓐ ꓡ ꓟ ꓐꓰ ꓢꓴ ꓔꓯ ꓘꓳꓹ ꓙꓽˍ ꓟ ꓐꓲ ꓞꓹ ꓡꓳ꓿ ꓟꓬ ꓔꓶ ꓢꓴ ꓒ-ꓡꓲ-ꓢꓷ ꓐꓴꓳ꓾ ꓡꓴ ꓗꓶꓸ ꓐꓰ ꓐꓯ ꓬꓲ ꓠꓯꓸ ꓕꓲ ꓒꓳꓹ ꓟ ꓔꓯ ꓧꓶꓸ ꓕꓯ ꓞꓲꓽ ꓫꓬꓻ ꓡꓰ ꓞꓲ꓿ ꓖꓳ ꓡꓱ ꓠꓬ ꓕꓯꓽ ꓢꓲ ꓕꓲ ꓒꓳꓹ ꓟ ꓟꓲ ꓫꓬꓻ ꓡꓰˍ ꓥꓳ ꓐꓯ ꓡꓳ꓿